ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓐꓱ ꓶ ꓓꓵꓽ ꓙꓽ ꓓꓴ ꓠꓬ ꓟ-ꓕꓲ ꓕꓳ ꓶ 18 ꓕꓱ 21 ꓝꓲꓸ 35 ꓝꓲꓸ ꓗꓪ ꓥ ꓡꓳ꓿ ꓒꓲ-ꓕꓱ ꓡꓰ ꓢꓲ ꓒꓽ ꓬꓰ-ꓢꓴ ꓔꓬ ꓗꓪ ꓙꓰ ꓢꓲ ꓟꓸ ꓒꓽꓳ꓾ ꓮꓽ ꓞꓳ ꓕꓲ ꓣꓳ ꓡꓰ ꓥꓪ ꓔꓯ ꓛꓬ ꓡ ꓕꓯ ꓥꓪ ꓠꓬ ꓮ ꓟꓬ ꓧꓪ ꓖꓽ ꓖꓶ ꓠꓯꓹ ꓡ꓾ ꓫꓱꓽ ꓧꓪ ꓥ ꓡ ꓐꓰ ꓠ ꓠꓬꓲˍ ꓟ ꓟꓸ ꓟꓲ ꓥ ꓡꓳ꓿ ꓢꓲ ꓒꓽ ꓬꓰ-ꓢꓴ ꓡꓰ ꓬꓲ ꓔꓯ ꓥꓪ ꓠꓬ ꓠꓴ ꓪꓽ ꓔꓯ ꓫꓱꓽ ꓧꓪ ꓖꓽ ꓖꓶ ꓐꓰ ꓥꓪ ꓟꓽ ꓐꓯ꓿ 70 ꓧꓪ꓾ 70 ꓫꓱꓽ ꓧꓪ ꓕꓱ ꓡꓱ ꓐꓰ ꓖꓽ ꓖꓶ ꓠꓯꓹ ꓟ ꓥꓪ ꓠꓲ ꓐꓯ ꓖꓶ ꓡꓳ ꓐꓰ ꓐꓯˍ ꓟ ꓥ ꓡꓳ꓿ ꓢꓲ ꓒꓽ ꓬꓰ-ꓢꓴ ꓐꓯˍ ꓟ ꓬꓲ ꓢꓲ ꓠꓬ ꓢꓴ ꓡꓰ ꓣꓴ ꓔꓯ ꓛꓬ ꓡ ꓕ ꓑꓳꓸ꓾ ꓢꓴ ꓡꓰ ꓣꓴ ꓔꓯ ꓗꓸ ꓧꓪ ꓡ ꓕ ꓑꓳꓸ ꓖꓽ ꓖꓶ ꓠꓯꓹ ꓡꓳ ꓐꓯˍ ꓟ ꓬꓲ ꓢꓲ ꓥ ꓡꓳ꓿ ꓬꓲ ꓡꓰ ꓔꓯ ꓥꓳ ꓕꓲ ꓟ ꓡꓰ ꓣꓴ ꓔꓯ ꓕꓱ ꓡꓱ ꓐꓯ ꓟꓸ ꓖꓶ ꓔ ꓡꓳ꓿ ꓮ ꓠꓱ ꓕꓯ ꓪ ꓔꓲ ꓕꓲ ꓣꓳ ꓙꓳˍ ꓡꓳ꓿ ꓪ ꓔꓲ ꓖꓳ ꓟ ꓔꓯ ꓚꓳ ꓑꓸ ꓕꓲ ꓣꓳ ꓠꓬ ꓶꓻ ꓡꓯꓼ ꓐꓵ ꓓꓻ ꓟ ꓑꓶꓸ ꓓꓴ ꓚꓳ ꓑꓸ ꓖꓳ ꓟ ꓠꓬ ꓒꓴ ꓚꓱꓹ ꓖꓶ ꓟꓴ ꓟꓽ ꓘꓳ꓿ ꓖꓳ ꓕꓯ ꓪ ꓔꓲ ꓖꓳ ꓟ ꓡꓰ ꓫꓱꓸ ꓤ ꓢꓲ ꓬꓲ ꓔꓯ ꓬꓲ ꓐꓵ ꓓꓻ ꓟ ꓮꓽ ꓙꓵ ꓔꓯ ꓒꓴ ꓦ ꓗꓷ ꓖꓶˍ ꓡꓳ꓿ ꓡꓱꓸ ꓗꓷ ꓖꓶˍ ꓡꓳ꓿ ꓚꓳ ꓑꓸ ꓖꓳ ꓟ ꓠꓬ ꓗꓹ ꓞꓲꓼ ꓞꓲꓼ ꓡꓰ ꓬꓲꓼ ꓙꓰꓳ꓿ ꓖꓳ ꓡꓱ ꓥ ꓟꓲ ꓚꓳ ꓑꓸ ꓖꓳ ꓟ ꓠꓬ ꓬꓲ ꓔꓯ ꓒꓴ ꓮ ꓔꓲ ꓐꓵ ꓓꓻ ꓫꓱꓽ ꓕꓲ ꓣꓳ ꓙꓳˍ ꓟ ꓔꓯ ꓠꓬ ꓬꓲ ꓠꓬ ꓟꓽ ꓖꓼ ꓖꓶ ꓖꓶ ꓐꓰ ꓬꓲ ꓗꓶꓸ ꓝꓲꓸ ꓗꓪ ꓛꓵꓻ ꓢꓲ ꓓꓰꓽˍ ꓟ ꓟꓸ ꓟꓲ ꓣꓳ ꓐ ꓙꓽˍ ꓡꓳ꓿ ꓬꓲ ꓔꓯ ꓪ ꓔꓲ ꓡꓰ ꓝꓴꓲ ꓥꓸ ꓖꓶ ꓬꓲ ꓐꓵ ꓓꓻ ꓟ ꓮꓽ ꓙꓵ ꓔꓯ ꓒꓴ ꓦ ꓖꓶ ꓥ ꓟꓲ ꓬꓲ ꓠꓬ ꓬꓲ ꓠꓶꓽ ꓞꓳ ꓓꓴꓽ ꓞꓳ ꓔꓯ ꓟꓽ ꓩꓴ ꓖꓶ ꓟꓽ ꓫꓱꓸ ꓤ ꓬꓰˍ ꓟ ꓑꓶꓸ ꓓꓴ ꓪ ꓔꓲ ꓒ ꓡꓰ ꓬꓲ ꓔꓯ ꓟꓸ ꓜꓽˍ ꓟ ꓟꓸ ꓟꓲ ꓥ ꓡꓳ꓿ ꓣꓳ ꓠꓬꓲꓸ ꓠꓬꓲ ꓙꓲꓽ ꓤ ꓠꓬꓲˍ ꓕꓯ ꓖꓼ ꓖꓶ ꓠꓲꓹ ꓐꓯˍ ꓟ ꓮꓽ ꓟ ꓐꓱ ꓶ ꓥ ꓡ꓿ ꓖꓼ ꓖꓶ ꓠꓲꓹ ꓐꓯˍ ꓟ ꓠꓬ ꓣꓳ ꓐꓱ ꓶ ꓥ ꓡꓳ꓿ ꓮꓸ ꓫꓵ ꓑꓶꓸ ꓓꓴ ꓥ ꓡ꓿ ꓣꓳ ꓠꓬ ꓢꓴ ꓔꓯ ꓖꓼ ꓖꓶˍ ꓕꓯ ꓧꓶꓸ ꓕꓯ ꓛꓲꓽ ꓬꓲ ꓟꓶˍ ꓟ ꓧꓶꓸ ꓕꓯ ꓜꓲ ꓖꓴ ꓙꓳˍ ꓟ ꓠꓬ ꓣꓳ ꓐꓱ ꓶ ꓥ ꓡꓳ꓿ ꓮ ꓡꓲꓳ ꓐꓯ ꓠꓬ ꓕꓲ ꓣꓳ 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 ꓔꓯ ꓛꓬ ꓡ ꓕꓯ ꓣꓳ ꓠꓬ ꓬꓲ ꓔꓯ ꓠꓲꓹ ꓟ ꓠꓯꓸꓼ ꓗꓪ ꓦꓶ ꓢꓲ ꓠꓲꓹ ꓟ ꓠꓯꓸꓼ ꓗꓪ ꓠꓲꓹ ꓙꓳ ꓢꓲ ꓮ ꓕꓯˍ ꓟꓲ ꓔꓯꓹ ꓔ ꓕꓯ ꓕꓱ ꓟ ꓠꓬ ꓮꓸ ꓔꓳꓸ ꓔꓯ ꓔꓯꓹ ꓔ ꓟ ꓔꓯ ꓫꓱꓸ ꓡꓳ꓿ ꓣꓳ ꓠꓬ ꓣꓳ ꓔꓯ ꓛꓬ ꓡ ꓢꓴ ꓖꓳ ꓕꓲ ꓣꓳ ꓔꓯ ꓮ ꓡꓲ ꓐꓰ ꓝꓮꓲ ꓕꓲ ꓧꓪꓹ ꓬꓲ ꓔꓯ ꓟꓸ ꓜꓽ ꓠꓹ ꓥ꓾ ꓥ ꓠꓬ ꓮ ꓡꓲ ꓐꓰ ꓬꓲ ꓔꓯ ꓝꓮꓲ ꓕꓲ ꓧꓪꓹ ꓞꓳ ꓙꓳ ꓖꓶ ꓠꓹ ꓥ ꓕꓱ ꓡꓱ ꓐꓰ ꓓꓵꓽ ꓙꓽ ꓔꓬ ꓕꓯ ꓕꓲ ꓠꓬꓲ ꓡꓰ ꓕꓲ ꓠꓬꓲ ꓣꓳ ꓫꓬꓼ ꓪꓽ ꓔꓯˍ ꓟꓲ ꓣꓴ ꓙꓰˍ ꓡꓳ꓿ ꓕꓲ ꓠꓬꓲ ꓡꓰ ꓕꓲ ꓠꓬꓲ ꓣꓳ ꓕꓱ ꓡꓱ ꓞꓳ ꓙꓳ ꓙꓰˍ ꓕꓯ ꓟꓽ ꓙꓳ ꓫꓱꓽ ꓮꓽ ꓟꓬꓹ ꓗꓷ ꓡꓰˍ ꓥꓳ꓿ ꓖꓳ ꓡꓱ ꓠꓬꓲ ꓖꓼ ꓖꓶˍ ꓐꓯˍ ꓟ ꓠꓬ ꓧꓶꓸ ꓕꓯ ꓣꓳ ꓔꓯ ꓩꓴ ꓡꓰˍ ꓟ ꓥ ꓡꓳ꓿ ꓣꓳ ꓠꓬ ꓮꓸ ꓫꓵ ꓞꓳ ꓞꓹ ꓓꓴ ꓟꓽ ꓙꓳ ꓙꓳ ꓐꓰ ꓧꓶꓸ ꓕꓯ ꓩꓴ ꓗꓷ ꓟꓶ ꓟ ꓠꓬ ꓣꓳ ꓥ ꓡꓳ ꓐꓯˍ ꓟ ꓢꓷꓸ ꓡꓰ ꓓꓴ ꓥ ꓡꓳ꓿ ꓮꓸ ꓮ ꓡꓲꓳ ꓐꓯ ꓠꓬ ꓣꓳ ꓠꓲꓹ ꓟ ꓠꓯꓸꓼ ꓗꓪ ꓡꓰ ꓢ ꓔ ꓢꓲ ꓠꓲꓹ ꓜꓳꓽ ꓙꓬ ꓕꓯ ꓦꓶꓻ ꓙꓬ ꓕꓯ ꓠꓽ ꓓꓳꓼ ꓜꓽ ꓢꓲ ꓠꓱꓸ ꓐꓯꓼ ꓕꓲ ꓣꓳ ꓔꓯ ꓫꓵꓻ ꓝꓲˍ ꓟ ꓔꓯ ꓫꓱˍ ꓡꓳ꓿ ꓣꓳ ꓠꓬ ꓓꓳꓼ ꓕꓲ ꓟ ꓜꓽ ꓔ ꓢꓲ ꓠꓬꓲ ꓠꓱꓸ ꓐꓯꓼ ꓢꓴ ꓮ ꓕꓯ ꓫꓵꓻ ꓟꓽ ꓫꓵ ꓥ ꓠꓬ ꓞꓳ ꓣꓳ ꓢꓴ ꓣꓳ ꓠꓲꓹ ꓜꓳꓸ ꓢꓴ ꓮ ꓕꓯ ꓫꓵꓻ ꓟꓽ ꓫꓵ ꓟ ꓡꓳꓸ ꓠꓬꓲ ꓔꓬ ꓕꓯ ꓠꓽ ꓬꓲ ꓖ ꓟꓽ ꓜꓳ ꓬꓲ ꓬꓰ ꓢꓲ ꓟꓽ ꓜꓳ꓿ ꓓꓳꓼ ꓜꓽ ꓢꓴ ꓠꓬ ꓣꓳ ꓥ ꓟ ꓑꓶꓸ ꓓꓴ ꓣꓳ ꓧꓶꓸ ꓕꓯ ꓫꓵꓻ ꓡ ꓥꓳ꓿ ꓖꓳ ꓡꓱ ꓠꓬꓲ ꓠꓱꓸ ꓐꓯꓼ ꓢꓴ ꓔꓯ ꓖꓽ ꓖꓶ ꓐꓯˍ ꓟ ꓠꓬ ꓧꓶꓸ ꓕꓯ ꓣꓳ ꓚꓲ ꓛꓬ ꓐꓱ ꓶ ꓚꓲ ꓛꓬ ꓧꓶꓸ ꓕꓯ ꓖꓽ ꓖꓶ ꓟꓶˍ ꓥꓳ ꓐꓯˍ ꓟ ꓕꓱ ꓡꓱ ꓐꓰ ꓢꓷ ꓪꓽ ꓓꓻ ꓡꓳ꓿ ꓠꓬꓲꓸ ꓠꓬꓲ ꓟꓸ ꓟꓲ ꓗꓪ ꓥ ꓟꓲ ꓣꓳ ꓐ ꓓꓽ ꓪ ꓟ ꓕꓱ ꓟ ꓥꓳ꓿ ꓣꓳ ꓠꓬ ꓣꓳ ꓔꓯ ꓪꓴ-ꓢ ꓡꓰ ꓖꓽ ꓖꓶ ꓡ ꓟ ꓪꓴ-ꓢ ꓡꓰ ꓣꓳ ꓝꓴꓲ ꓮꓽ ꓙꓵ ꓔꓯ ꓒꓬꓻ ꓦ ꓗꓷ ꓟ ꓬꓲ ꓣꓳ ꓛꓰ ꓠꓬ ꓵ ꓖꓴ ꓟꓽ ꓓ꓿ ꓕꓲ ꓠꓬꓲ ꓡꓰ ꓕꓲ ꓠꓬꓲ ꓣꓳ ꓓꓵꓽ ꓙꓽ ꓚꓱꓹ ꓣꓳ ꓢꓸ ꓕꓱ ꓚꓱꓹ ꓬꓰ ꓠ ꓔ ꓟ ꓟꓬꓱꓽ ꓔꓯ ꓟꓽ ꓬꓰ ꓟ ꓚꓱꓹ ꓮꓽ ꓙꓵ ꓠꓬ ꓪꓴ-ꓢ ꓐꓰ ꓠꓴꓽ ꓞꓳ ꓕꓲ ꓞꓳ ꓔꓯ ꓛꓲ ꓗꓷ ꓟ ꓝꓴꓲ ꓥ ꓟ ꓑꓶꓸ ꓓꓴ ꓕꓲ ꓠꓬꓲ ꓡꓰ ꓕꓲ ꓠꓬꓲ ꓣꓳ ꓔꓯ ꓪꓴ-ꓢ ꓡꓰ ꓝꓴꓲ ꓖꓽ ꓖꓶ ꓔꓬ ꓟ ꓠꓬ ꓠꓱ ꓠꓲꓹ ꓓꓽ ꓟ ꓥꓳ꓿ ꓖꓳ ꓡꓱ ꓥ ꓟꓲ ꓣꓳ ꓕꓲ ꓖ ꓕꓲ ꓧꓪ ꓣꓳ ꓔꓯ ꓮꓸ ꓔꓲꓸ ꓤ ꓕꓲ ꓡ ꓢꓴ ꓥ ꓠꓬ ꓣꓳ ꓔꓯ ꓕꓱ ꓡꓱ ꓐꓰ ꓐꓯ ꓘꓸ ꓡ ꓢꓴ ꓔꓯ ꓝꓴꓲ ꓤꓶꓸ ꓖꓶ ꓟꓽ ꓘꓴ ꓥ ꓠꓬ ꓝꓴꓲ ꓩꓴ ꓗꓷ ꓖꓴ ꓟꓽ ꓘꓴ ꓬꓰ ꓕꓯ ꓠꓬ ꓣꓳ ꓔꓯ ꓕꓲ ꓠꓬꓲ ꓡꓰ ꓕꓲ ꓠꓬꓲ ꓪꓴ-ꓢ ꓡꓰ ꓶꓼ ꓤ ꓫꓱꓹ ꓤ ꓖꓶ ꓔꓬ ꓟ ꓣꓳ ꓝꓴꓲ ꓔꓯ ꓡꓱꓸ ꓖꓶ ꓔꓬ ꓟ ꓣꓳ ꓔꓯ ꓠꓲꓹ ꓠꓵ ꓔꓬ ꓟ ꓪꓴ-ꓢ ꓬꓲ ꓣꓳ ꓛꓰ ꓘꓳ ꓣꓴ ꓟꓽ ꓓ꓿ ꓖꓳ ꓡꓱ ꓠꓬꓲ ꓠꓬꓲ ꓠꓬ ꓣꓳ ꓓꓵꓽ ꓙꓽ ꓠꓬꓲ ꓡꓯ ꓗꓳꓸ ꓡ ꓟ ꓦꓬꓼ ꓠꓬꓲ ꓗꓪ ꓣꓳ ꓠꓲꓹ ꓜꓳꓽ ꓫꓵꓽ ꓞꓳ ꓙꓳ ꓢꓴ ꓕꓲ ꓣꓳ ꓣꓳ ꓙꓳ ꓗꓷ ꓠꓬ ꓠꓲꓹ ꓟ ꓠꓯꓸꓼ ꓗꓪ ꓐꓰ ꓩꓴ ꓗꓷ ꓖꓶ ꓡꓯ꓿ ꓩꓴ ꓗꓷ ꓟ ꓗꓪ ꓐꓰ ꓣꓳ ꓥ ꓟꓲ ꓡꓲ ꓬꓰ ꓥꓳ꓿ ꓗꓳꓸ ꓡ ꓟ ꓦꓬꓼ ꓠꓬꓲ ꓗꓪ ꓣꓳ ꓔꓯ ꓢꓴ ꓮ ꓡꓲ ꓐꓰ ꓐꓯ ꓗꓸ ꓡ ꓟ ꓔꓯ ꓣꓳ ꓠꓲꓹ ꓟ ꓠꓯꓸꓼ ꓗꓪ ꓟꓽ ꓢ ꓢꓸ ꓔ ꓐꓰ ꓪꓴ-ꓢ ꓟꓬꓱꓺ ꓗꓪ ꓐꓰ ꓩꓴ ꓗꓷ ꓖꓶ ꓡꓯ ꓐꓰ ꓠꓬꓲꓸ ꓠꓬꓲ ꓣꓳ ꓓꓵꓽ ꓙꓽ ꓓꓴ ꓥ ꓡꓳ꓿ ꓝꓮꓲ ꓣꓳ ꓕꓱ ꓡꓱ ꓐꓰ ꓩꓴ ꓗꓷ ꓕꓯ ꓣꓳ ꓐꓱ ꓶ ꓩꓴ ꓗꓷ ꓟ ꓟꓶ ꓟ ꓡꓰ ꓟꓽ ꓞꓲ ꓣꓳ ꓦ ꓐꓱ ꓶ ꓥ ꓟꓲ ꓜꓲ ꓖꓴ ꓙꓳ ꓙꓳ ꓥꓳ꓿ ꓫꓬꓼ ꓪꓽ ꓙꓳ ꓥꓳ꓿ ꓕꓲ ꓠꓬꓲ ꓕꓲ ꓠꓬꓲ ꓕꓱ ꓡꓱ ꓙꓬ ꓕꓯ ꓮꓸ ꓫꓵ ꓞꓳ ꓞꓹ ꓓꓴ ꓟꓽ ꓙꓳ ꓐꓰ ꓗꓹ ꓞꓲ ꓞꓲ ꓡꓰ ꓐꓰ ꓡꓳ ꓡꓳ ꓢ ꓢ ꓡꓰ ꓐꓰ ꓘꓳ ꓗꓳ ꓙꓰ ꓥꓳ ꓐꓯ ꓟ ꓠꓬ ꓠꓬꓲꓸ ꓠꓬꓲ ꓣꓳ ꓓꓵꓽ ꓙꓽ ꓠꓬꓲ ꓓꓴ ꓥꓳ꓿ ꓮꓽ ꓙꓵ ꓢꓴ ꓔꓯ ꓢꓸ ꓟꓳ꓿